ꓙꓵ ꓢꓴ ꓧꓪ ꓧꓪ ꓠꓬꓲ ꓠꓬꓲ ꓟꓽ ꓢꓲ ꓛꓬ ꓕꓳ ꓶ ꓝꓲ ꓠꓬꓲ ꓬꓳ-ꓦ ꓕꓳ ꓶ 7 ꓕꓱ 1 ꓞꓲ ꓗꓪ ꓐꓰ 2 ꓞꓲ꓾ 10 ꓞꓲ꓾ 25 ꓞꓲ ꓗꓪ ꓐꓰ 30 ꓞꓲ ꓗꓪ ꓛꓲ ꓥ ꓡꓳ꓿ ꓠꓬꓲ ꓠꓬꓲ ꓟꓽ ꓢꓲ ꓛꓬ ꓕꓳ ꓶ ꓗꓪ ꓠꓴ ꓢꓲ ꓒꓽ ꓬꓰ-ꓢꓴ ꓛꓲ ꓡ ꓟ ꓬꓲ ꓙꓵꓻ ꓔꓯ ꓡꓳꓸ ꓠꓹ ꓟ ꓔꓯ ꓣꓳ ꓡꓳꓸ ꓟꓳ ꓪ ꓡꓳ꓿ ꓖꓳ ꓕꓲ ꓙꓵꓹ ꓗꓪ ꓢꓲ ꓒꓽ ꓬꓰ-ꓢꓴ ꓔꓯ ꓢꓰꓼ ꓠꓲꓹ ꓫꓵ ꓢꓴ ꓮꓽ ꓟꓬꓹ ꓔꓬ ꓡꓳ꓿ ꓖꓳ ꓡꓱ ꓥ ꓟꓲ ꓢꓲ ꓒꓽ ꓬꓰ-ꓢꓴ ꓠꓬ ꓟꓽ ꓘꓰꓻ ꓙꓰ ꓪꓴ-ꓢ ꓬꓲ ꓡꓰ ꓐꓯ ꓔ ꓟ ꓦꓬꓼ ꓠꓬꓲ ꓛꓲ ꓡ ꓕꓯ ꓢꓲ ꓬꓲ ꓠꓬ ꓞꓳ ꓤ ꓟꓲꓽ ꓙꓰ ꓗꓪ ꓓꓳ ꓡ ꓡꓳ꓿ ꓣꓳ ꓕꓱ ꓗꓪ ꓔꓯ ꓢꓳ ꓠ ꓔ ꓟ ꓠꓬ ꓣꓳ ꓜꓶꓻ ꓗꓪ ꓫꓸ ꓓꓴ ꓕꓲ ꓫꓵꓽ ꓫꓵ ꓔꓳꓹ ꓜꓳꓽ ꓡ ꓕꓯ ꓣꓳ ꓚꓲ ꓕꓯ ꓢꓰꓼ ꓪ ꓗꓪ ꓐꓰ ꓫꓵꓽ ꓪꓴ ꓕꓱ ꓟ ꓔꓯ ꓟꓽ ꓫꓬꓻ ꓫꓬ ꓪꓴ-ꓢ ꓡꓰ ꓙ ꓖꓶ ꓔ ꓟ ꓬꓲ ꓙꓵꓻ ꓔꓯ ꓠꓲꓹ ꓪꓴꓽ ꓪꓴꓽ ꓡꓳꓸ ꓔꓬ ꓠꓹ ꓟ ꓟꓽ ꓖꓶ ꓔ ꓟ ꓥ ꓡꓳ꓿ ꓝꓮꓲ ꓠꓬꓲ ꓫꓵꓽ ꓕꓲ ꓫꓵꓽ ꓠꓬ ꓙꓳꓻ ꓠꓲꓹ ꓔꓯ ꓧꓪꓸ ꓡꓰ ꓠꓹ ꓟ ꓣꓱꓽ ꓬꓯꓼ ꓡꓳ꓿ ꓡ ꓠꓹ ꓟ ꓗꓪ ꓫꓸ ꓓꓴ ꓙꓳˍ ꓟ ꓔꓯ ꓢꓷꓸ ꓥ ꓟꓲ ꓢꓲ ꓒꓽ ꓬꓰ-ꓢꓴ ꓠꓬ ꓠꓲꓹ ꓠꓲꓹ ꓡ ꓞꓳ ꓮꓽ ꓙꓵ ꓙꓱꓹ ꓟꓶ ꓠꓹ ꓟ ꓐꓱ ꓶ ꓶꓼ ꓓꓳ ꓫꓵꓹ ꓓꓳ ꓚ ꓟꓸ ꓖꓶˍ ꓟ ꓔꓯ ꓟꓽ ꓠꓽ ꓠ ꓬꓲ ꓔꓬ ꓟ ꓥ ꓡꓳ꓿ ꓕꓱ ꓟ ꓔꓯ ꓣꓳ ꓔꓯ ꓢꓳ ꓠ ꓗꓹ ꓟ ꓠꓬ ꓣꓳ ꓜꓶꓻ ꓗꓪ ꓫꓸ ꓓꓴ ꓐꓰ ꓠꓬꓲꓸ ꓫꓸ ꓟꓬ ꓫꓸ ꓓꓴ ꓮꓽ ꓟꓬꓹ ꓛꓲ ꓙꓳ ꓡ ꓡ ꓐꓯ ꓥ ꓟꓲ ꓣꓳ ꓬꓲ ꓠ ꓗꓹ ꓟ ꓟꓬꓱꓽ ꓐꓰ ꓙꓲˍ ꓟ ꓕꓲ ꓒꓳꓹ ꓗꓪ ꓐꓰ ꓢꓰ ꓕꓴ ꓠ ꓗꓹ ꓟ ꓥ ꓡꓳ꓿ ꓝꓮꓲ ꓕꓲ ꓫꓵꓽ ꓠꓬ ꓕꓯꓽ ꓢꓲ ꓗꓪ ꓡꓰ ꓟꓽ ꓡꓳꓸ ꓠꓬꓲ ꓠꓹ ꓟ ꓖꓳ ꓕꓲ ꓙꓵꓹ ꓗꓪ ꓞꓳ ꓜꓴꓻ ꓐꓴ ꓠꓬ ꓢꓲ ꓒꓽ ꓬꓰ-ꓢꓴ ꓔꓯ ꓬꓲ ꓠꓬ ꓖ-ꓡꓲ-ꓡꓲ ꓗꓪ ꓐꓰ ꓡ ꓢꓴ ꓥꓳ꓾ ꓬꓲ ꓔꓯ ꓥꓪ ꓠꓴꓽ ꓢꓶꓸ ꓔ ꓡꓳ ꓐꓰ ꓕꓯꓽ ꓢꓲ ꓗꓪ ꓡꓰ ꓡꓳꓸ ꓠꓬꓲ ꓔꓬ ꓡꓳ꓿ ꓙꓲ ꓙꓲ ꓐꓯ ꓠꓬ ꓢꓲ ꓒꓽ ꓬꓰ-ꓢꓴ ꓠꓬ ꓪꓴ-ꓢ ꓠꓲꓹ ꓗꓪ ꓐꓰ ꓡꓻ ꓟ ꓔꓯ ꓬꓲ ꓪꓽ ꓟꓽ ꓢꓷꓸ ꓔꓬ꓿ ꓕꓱ ꓗꓪ ꓣꓳ ꓔꓯ ꓢꓳ ꓓꓴ ꓠꓬ ꓞꓳ ꓤ ꓕꓲ ꓣꓳ ꓟꓽ ꓥ ꓠꓬ ꓬꓲ ꓙꓱ ꓕꓲ ꓫꓵꓽ ꓫꓵꓽ ꓔꓯ ꓕꓯꓽ ꓢꓲ ꓗꓪ ꓡꓰ ꓡꓳꓸ ꓠꓬꓲ ꓢꓲ ꓓꓴꓽ ꓙꓽ ꓞꓷꓹ ꓟꓽ ꓓ ꓟ ꓐꓰ ꓗꓸ ꓠꓯꓸ ꓢꓲ ꓗꓪ ꓙꓳˍ ꓟ ꓪꓴ-ꓢ ꓬꓲ ꓡꓯꓼ ꓪ ꓐꓰ ꓓꓵꓹ ꓙꓳˍ ꓟ ꓔꓯ ꓡꓳꓸ ꓟꓴ ꓗꓴꓸ ꓠꓹ ꓟ ꓣꓱꓽ ꓬꓯꓼ ꓟ ꓥ ꓡꓳ꓿ ꓠꓬꓲ ꓠꓹ ꓟ ꓮꓽ ꓐꓽ ꓟ ꓬꓲꓼ ꓤ ꓠꓬꓲ ꓤ ꓐꓴ ꓖꓳ ꓟ ꓐꓴ ꓓꓴ ꓣꓳ ꓜꓶꓻ ꓗꓪ ꓣꓳ ꓔꓯ ꓮ ꓡꓲ ꓟ ꓡꓰ ꓫꓸ ꓡꓰ ꓝꓲ ꓓꓴ ꓠꓲꓹ ꓟ ꓫꓸ ꓡꓰ ꓝꓲ ꓓꓴ ꓬꓲꓻ ꓡ ꓥ ꓟꓲ ꓪꓴ-ꓢ ꓬꓲ ꓡꓰ ꓣꓳ ꓔꓯ ꓙꓽ ꓖꓶ ꓔ ꓟ ꓠꓬ ꓧꓪꓸ ꓡꓰ ꓝꓲ ꓡ ꓥꓳ ꓐꓰ ꓣꓳ ꓓꓴꓽ ꓙꓽ ꓢꓲ ꓙꓲˍ ꓟ ꓕꓲ ꓒꓳꓹ ꓗꓪ ꓐꓰ ꓞꓳ ꓙꓳ ꓢꓰ ꓔꓬ ꓠꓹ ꓟ ꓚꓱꓹ ꓔꓯ ꓢꓰ ꓖꓶ ꓩꓴ ꓡ ꓟ ꓥ ꓡꓳ꓿ ꓠꓽ ꓡꓳ ꓘꓳ ꓖꓶ ꓡ ꓢꓴ ꓐꓴ ꓔꓯ ꓮꓽ ꓘꓶꓻ ꓫꓸ ꓟꓳ ꓪ꓿